ꓧꓪ ꓧꓪ ꓕꓱ ꓕꓲ ꓙꓵꓹ ꓠꓱꓸ ꓐꓯꓼ ꓙꓲ ꓠꓲꓹ ꓐꓰ ꓫꓸ ꓕꓱ ꓟ ꓙꓲꓽ ꓗꓪ ꓠꓬ ꓢꓷꓸ ꓙꓲ ꓠꓲꓹ ꓚꓱꓹ ꓔꓯ ꓟꓳꓸ ꓣꓳ ꓝꓸ ꓢꓷ ꓠ ꓠꓽ ꓓꓴ ꓬꓰ ꓡꓯ꓿ ꓕꓱ ꓕꓲ ꓫꓵꓽ ꓠꓽ ꓗꓪ ꓣꓳ ꓢꓷꓸ ꓙꓲ ꓠꓲꓹ ꓠꓯꓸꓼ ꓗꓪ ꓑꓮꓲ ꓮꓽ ꓟꓬꓹ ꓙꓳˍ ꓟ ꓠꓯꓸꓼ ꓗꓪ ꓐꓰ ꓟꓽ ꓓ ꓬꓴꓸ ꓠꓬꓲ ꓟ ꓑꓮꓲ ꓕꓲ ꓟ ꓥ ꓟ ꓓꓲ-ꓪ-ꓡꓲ ꓐꓯˍ ꓟ ꓑꓮꓲ ꓔꓯ ꓠ ꓠꓽ ꓓꓴ ꓬꓰ ꓡꓯ꓿ ꓓꓲ-ꓪ-ꓡꓲ ꓠꓬ ꓮꓸ ꓔꓳꓸ ꓐꓬꓽ ꓫꓴꓸ ꓗꓸ ꓟꓬꓸ ꓟ ꓑꓮꓲ ꓦꓬꓼ ꓠꓬꓲ ꓥ ꓡꓳ꓿ ꓕꓱ ꓟ ꓔꓯ 10 ꓦ ꓬꓲ ꓟꓶꓽ ꓗꓪ ꓟꓽ ꓥ ꓠꓬ 11 ꓦ ꓟ ꓦ ꓫꓵꓼ ꓗꓪ ꓮ ꓕꓯꓽ ꓥ ꓟꓲ ꓬꓰˍ ꓡꓳ꓿ ꓢꓷꓸ꓾ ꓦꓲ-ꓓꓴ꓾ ꓙꓲꓹ ꓐꓯˍ ꓟ ꓙꓬꓻ ꓠꓸ ꓙꓲ ꓠꓲꓹ ꓮꓽ ꓙꓵ ꓠꓬ ꓕꓱ ꓟ ꓑꓮꓲ ꓔꓯ ꓬꓰˍ ꓡꓳ꓿ ꓢꓷꓸ ꓙꓲ ꓠꓲꓹ ꓔꓯ ꓙꓵꓻ ꓔꓬ ꓢꓴ ꓐꓴ ꓠꓬ ꓕꓱ ꓟ ꓑꓮꓲ ꓔꓯ ꓖꓳ-ꓣꓴ ꓦ-ꓖꓳ-ꓐꓬ ꓐꓰ ꓪꓸ ꓔꓲ ꓤ ꓠꓱ 52 ꓣꓳ 1619 ꓘꓳꓼ ꓕꓯ ꓒꓬꓹ ꓤ ꓢꓴ ꓐꓴ ꓡꓯꓼ ꓒꓯꓹ ꓗꓪ ꓐꓰ ꓡꓲꓹ ꓙꓰˍ ꓟ ꓔꓯ ꓓꓵꓽ ꓙꓽ ꓛꓲ ꓠꓹ ꓟ ꓑꓮꓲ ꓬꓰˍ ꓟ ꓥ ꓡꓳ꓿ ꓖꓪ-ꓓꓴ-ꓪ-ꓣ꓾ ꓖꓪ-ꓓꓴ-ꓪ-ꓣ ꓐꓯˍ ꓟ ꓠꓬ ꓢꓷꓸ ꓙꓲ ꓠꓲꓹ ꓐꓴ ꓪꓽ ꓘꓴ ꓦꓲ ꓥ ꓡꓳ꓿ ꓕꓱ ꓟ ꓪꓽ ꓘꓴ ꓦꓲ ꓗꓪ ꓠꓬ ꓪꓽ ꓘꓴ ꓔꓶꓸˍ ꓐꓰ ꓬꓲ ꓜꓴꓻ ꓬꓲ ꓟꓯꓼ ꓜꓲꓼ ꓔꓶꓸ ꓥ ꓡꓳ꓿ ꓖꓪ-ꓓꓴ-ꓪ-ꓣ ꓐꓯˍ ꓟ ꓕꓱ ꓟ ꓪꓽ ꓘꓴ ꓦꓲ ꓔꓯ ꓫꓬꓽ ꓔ ꓟ ꓠꓬ ꓕꓲ꓾ ꓕꓱ ꓕꓲ ꓘꓴꓸ ꓗꓪ ꓠꓬ ꓦ ꓕꓲ ꓒꓳꓹ ꓔꓯ ꓢꓲ ꓢꓷꓸ ꓠꓲꓹ ꓔ ꓟ ꓪꓴ-ꓢ ꓟꓸ ꓟꓲ ꓔꓯ ꓢꓳ ꓣꓴ ꓔꓶꓸ ꓥ ꓡꓳ꓿ ꓠꓬꓲ꓾ ꓢꓷꓸ ꓙꓲ ꓠꓲꓹ ꓔꓯ ꓙꓵꓻ ꓔꓬ ꓢꓴ ꓐꓴ ꓖꓪꓽ ꓙꓱ ꓔꓶꓸ ꓜꓲꓼ ꓔꓶꓸ ꓥ ꓡꓳ꓿ ꓢ꓾ ꓤ ꓠꓱ ꓐꓴ ꓙꓲ ꓠꓲꓹ ꓚꓱꓹ ꓔꓯ ꓟꓳꓸ ꓢꓳ ꓣꓴ ꓔꓶꓸ ꓞꓳ ꓙꓳ ꓢꓯꓸ ꓔꓬ ꓚꓱꓹ ꓟꓸ ꓔꓶꓸ ꓖꓳ ꓟ ꓡꓰ ꓟꓽ ꓞꓲ ꓡꓲꓽ ꓒꓰꓼˍ ꓐꓰ ꓞꓳ ꓚꓱꓹ ꓔꓯ ꓟꓸ ꓔꓶꓸ ꓥ ꓡꓳ꓿ ꓡꓲ꓾ ꓕꓱ ꓕꓲ ꓘꓴꓸ ꓗꓪ ꓠꓬ ꓜꓻ ꓚꓸ ꓔꓶꓸ ꓢꓳ ꓔꓯ ꓖꓶ ꓜꓽ ꓖꓶ ꓓꓴ ꓔꓶꓸ ꓞꓳ ꓤ ꓔꓬ ꓔꓶꓸ ꓫꓸ ꓢꓴ ꓟꓶꓽ ꓢꓴ ꓔꓯ ꓠꓵꓻ ꓠꓲꓹ ꓟꓸ ꓔꓶꓸ ꓥ ꓡꓳ ꓐꓰ ꓕꓱ ꓡꓰ ꓐꓯˍ ꓡꓳ꓿ ꓢꓷꓸ ꓙꓲ ꓠꓲꓹ ꓔꓯ ꓙꓵꓻ ꓔꓬ ꓢꓴ ꓡꓯꓼ ꓒꓯꓹ ꓝꓸ ꓑꓮꓲ꓾ ꓢꓷꓸ ꓙꓲ ꓠꓲꓹ ꓠꓯꓸꓼ ꓗꓪ ꓡꓯꓼ ꓒꓯꓹ ꓝꓸ ꓔ ꓟ ꓔꓯ ꓮ-ꓠ-ꓗ-ꓣ ꓐꓰ ꓕꓱ ꓡꓰ ꓐꓯˍ ꓡꓳ꓿ ꓕꓲ ꓦꓲ ꓡ ꓞꓳ ꓟꓬꓱꓽ ꓔꓯ ꓕꓲ ꓦꓲ ꓡ ꓞꓳ ꓶꓻ ꓔꓯ ꓟꓯꓻ ꓐ ꓡ ꓢꓴ ꓞꓲꓼ ꓪꓴꓽ ꓓꓲ ꓡꓰ ꓢꓴ ꓮꓽ ꓟ ꓥ ꓟꓲ ꓡꓯꓼ ꓒꓯꓹ ꓝꓸ ꓓꓻˍ ꓡꓳ꓿ ꓤ ꓟꓶ ꓓꓰꓽˍ ꓟ ꓔꓯ ꓟꓽ ꓬꓰ ꓟꓽ ꓓ ꓐꓰ ꓕꓱ ꓡꓰ ꓐꓯˍ ꓡꓳ꓿ ꓢꓷꓸ ꓙꓲ ꓠꓲꓹ ꓠꓯꓸꓼ ꓗꓪ ꓡꓯꓼ ꓒꓯꓹ ꓝꓸ ꓑꓯꓼ ꓗꓪ ꓠꓬ ꓗꓸ-ꓢ ꓟꓽ ꓬꓰ ꓦ ꓟ ꓬꓲ ꓪꓽ ꓙꓲ ꓠꓲꓹ ꓠꓯꓸꓼ ꓗꓪ ꓗꓳꓸ ꓓꓱꓽ ꓟꓽ ꓔꓲ ꓦ ꓢꓴ ꓠꓬ ꓡꓯꓼ ꓒꓯꓹ ꓝꓸ ꓑꓯꓼ ꓗꓪ ꓐ ꓠꓹ ꓟ ꓙꓵꓽ ꓪ ꓟꓽ ꓙꓳ꓿ ꓟꓽ ꓐ ꓝꓲˍ ꓟ ꓥ ꓡꓳ꓿ ꓞꓲꓼ ꓟꓽ ꓐꓲ ꓢꓴ ꓔꓯ ꓡꓯꓼ ꓒꓯꓹ ꓝꓸ ꓠꓹ ꓟ ꓙꓵꓽ ꓪ ꓟꓽ ꓖꓶ꓿ ꓐꓯ ꓟꓴ ꓢꓷꓸˍ ꓟ ꓠꓬ 18 ꓘꓳꓼ ꓟꓽ ꓛꓬ ꓢꓴ ꓔꓯ ꓠꓬ ꓡꓯꓼ ꓒꓯꓹ ꓝꓸ ꓔ ꓟ ꓙꓵꓽ ꓪ ꓟꓽ ꓖꓶˍ ꓟ ꓔꓯ ꓐꓯ ꓠꓲꓹ ꓫꓵˍ ꓟ ꓥ ꓪ꓿ ꓦꓲ-ꓓꓴ ꓙꓲ ꓠꓲꓹ ꓡꓰ ꓐꓰ ꓐꓰ ꓕꓱ ꓕꓲ ꓙꓵꓹ ꓠꓬ ꓦꓬꓼ ꓠꓬꓲ ꓟꓽ ꓙꓲ ꓬꓲ ꓙꓵꓹ ꓟꓽ ꓙꓲ ꓡꓯꓼ ꓒꓯꓹ ꓝꓸ ꓟꓽ ꓓ ꓐꓯˍ ꓟ ꓟꓽ ꓙꓳ꓿ ꓮ ꓕꓯꓽ ꓥ ꓟꓲ ꓝꓸ ꓓ ꓥ꓿ ꓢꓷꓸ ꓙꓲ-ꓠꓲ ꓠꓯꓸꓼ ꓗꓪ ꓠꓬ ꓕꓲ ꓦꓲ ꓡ ꓞꓳ ꓠꓯꓸꓼ ꓗꓪ ꓤ ꓑꓸ ꓤ ꓕꓲ ꓣꓳˍ ꓐꓰ ꓤ ꓟꓶ ꓤ ꓕꓲ ꓣꓳ ꓦꓲ ꓢꓲ ꓒꓽ ꓦꓲ ꓢꓲ ꓟ ꓓꓰꓽ ꓢꓲ ꓠꓲ ꓡꓯꓼ ꓒꓯꓹ ꓝꓸ ꓓ ꓥ ꓔꓬ ꓓ ꓥ꓿ ꓬꓲ ꓐꓶꓹ ꓣꓴ ꓟꓽ ꓓ꓿ ꓟꓴꓽ ꓛꓵꓽ ꓒ ꓟꓴꓽ ꓛꓵꓽ ꓟ ꓥ ꓟꓲ ꓝꓮꓲ ꓡꓯꓼ ꓒꓯꓹ ꓝꓸ ꓓ ꓡꓳ꓿ ꓕꓲ ꓦꓲ ꓡ ꓞꓳ ꓠꓯꓸꓼ ꓗꓪ ꓦꓲ ꓢꓲ ꓒꓽ ꓐꓰ ꓦꓲ ꓢꓲ ꓟ ꓠꓬ ꓕꓲ ꓡꓬꓹ ꓪ ꓙꓲꓽ ꓪꓽ ꓙꓳˍ ꓡꓳ꓿ ꓢꓷꓸ ꓙꓲ-ꓠꓲ ꓠꓯꓸꓼ ꓗꓪ ꓗꓽ ꓕ ꓟ ꓚꓱꓹ꓾ ꓢꓷꓸ ꓙꓲ-ꓠꓲ ꓠꓯꓸꓼ ꓗꓪ ꓠꓬ ꓪꓴꓸ ꓞꓳ ꓔꓯ ꓞꓶꓽ ꓟꓽ ꓓ ꓛꓳꓹ ꓟꓽ ꓓ꓿ ꓗꓸ ꓢ ꓐꓯˍ ꓟ ꓖꓳ ꓓꓱ ꓔꓲꓹ ꓦ ꓢꓴ ꓠꓬ ꓕꓱ ꓟ ꓔꓯ ꓔꓶ ꓬꓲꓼ ꓟꓽ ꓓ꓿ ꓙꓲ ꓒꓶꓽ ꓓꓳ ꓟꓽ ꓓ꓾ ꓬꓰ ꓒꓲꓸ ꓬꓰ ꓛꓲꓽ ꓟꓽ ꓓ꓾ ꓬꓰ ꓓꓳ ꓟꓽ ꓓ꓾ ꓠꓱꓸ ꓐꓯꓼ ꓬꓲꓼ ꓡ ꓝꓲˍ ꓟ ꓮꓽ ꓙꓵ ꓔꓯ ꓓꓳ ꓟꓽ ꓓ꓿ ꓟꓽ ꓓ ꓟꓽ ꓢ ꓛꓳ ꓠꓬꓲ ꓔ ꓟ ꓦ ꓕꓲ ꓒꓳꓹ ꓔꓯ ꓢꓲ ꓚꓱꓹ ꓔꓯ ꓟꓳꓸ꓿ ꓖꓳ ꓟ ꓡꓰ ꓟꓽ ꓞꓲ ꓪꓽ ꓘꓴ ꓙꓲ ꓕꓱ ꓡꓱ ꓫꓵꓽ ꓔꓯ ꓥ ꓟꓲ ꓟꓽ ꓬꓰ ꓠꓹ ꓟ ꓐꓯˍ ꓡꓳ꓿ ꓔꓱ ꓥꓳꓽ ꓐꓯ ꓠꓬ ꓢꓲꓽ ꓫꓬ ꓟꓵꓽ ꓗꓪ ꓙꓰ ꓢꓲ ꓪꓽ ꓘꓴ ꓚꓳˍ ꓟ ꓤ ꓚꓲꓸ ꓚꓲꓸ ꓔ ꓟ ꓦ ꓔꓯ ꓢꓲꓽ ꓫꓬ ꓡꓰ ꓠꓹ ꓟ ꓪꓽ ꓘꓴ ꓙꓲ ꓬꓰˍ ꓟ ꓶˍ ꓟ ꓗ ꓫꓵ ꓬꓰˍ ꓟ ꓐꓬꓱꓽ ꓔꓯ ꓪꓴꓸ ꓓꓵ ꓕꓵꓼˍ ꓟ ꓕꓱ ꓡꓱ ꓫꓵꓽ ꓬꓰ ꓟꓽ ꓓ ꓐꓰ ꓬꓲ ꓪꓽ ꓠꓬ ꓕꓱ ꓡꓱ ꓐꓯˍ ꓡꓳ꓿ ꓮ ꓡꓲꓳ ꓐꓯ ꓠꓬ ꓬꓲ ꓪꓽ ꓙꓲ-ꓠꓲ ꓠꓬ ꓚꓵ ꓚꓵ ꓠꓵꓻ ꓠꓲꓹ ꓟꓸ ꓐ ꓡ ꓟ ꓚꓱꓹ ꓕꓱ ꓕꓲ ꓚꓱꓹ ꓓꓰꓽ ꓢꓲ ꓠꓬꓲ ꓪꓴ-ꓢ ꓠꓲꓹ ꓡꓶꓽ ꓕꓲ ꓛꓳˍ ꓟ ꓥ ꓡꓳ ꓐꓰ ꓕꓱ ꓡꓱ ꓐꓯˍ ꓟ ꓥ ꓪ꓿ ꓢꓳ ꓔꓯ ꓖꓶ ꓜꓽˍ ꓟ ꓢꓳ ꓔꓯ ꓬꓰ ꓙ ꓓ ꓙˍ ꓟ ꓕꓱ ꓟ ꓓꓰꓽ ꓢꓲ ꓠꓲ ꓪꓴ-ꓢ ꓠꓲꓹ ꓡꓶꓽ ꓔꓲ ꓛꓳˍ ꓟ ꓥ ꓡꓳ ꓐꓰ ꓕꓱ ꓡꓱ ꓐꓯˍ ꓡꓳ꓿ ꓡꓲ ꓫꓵꓽ ꓕꓲ ꓫꓵꓽ ꓟꓲ ꓠꓯ ꓖꓴꓽ ꓙꓴꓽ ꓠꓲꓸ ꓫꓵꓸ ꓔꓯ ꓠꓲꓸ ꓦꓲꓸ ꓙꓵꓽ ꓢꓲ ꓧꓪ ꓟꓽ ꓓ꓿ ꓙꓱꓽ ꓤ ꓟ ꓞꓲ ꓛꓴ ꓔꓲꓸˍ ꓟ ꓔꓯ ꓬꓰ ꓟꓽ ꓓ꓿ ꓚꓲꓸ ꓛꓬ ꓕꓲ ꓣꓳ ꓔꓲꓸˍ ꓓꓰꓽ ꓔꓬ ꓟ ꓦ ꓟꓯꓸ ꓟꓯꓸ ꓔ ꓟ ꓓꓰꓽ ꓤˍ ꓟ ꓢꓲ ꓡꓲ ꓐꓲ ꓔꓬ ꓢꓷꓸ ꓪꓽ ꓘꓴ ꓢꓯꓼ ꓕꓵꓼˍ ꓟ ꓦꓲ ꓢꓲ ꓒꓽ ꓦꓲ ꓢꓲ ꓟ ꓟꓽ ꓣꓳ ꓣꓳ ꓔꓬ ꓟ ꓕꓱ ꓡꓱ ꓫꓵꓽ ꓠꓬ ꓬꓰ ꓟꓽ ꓓ꓿ ꓢꓷꓸ ꓐꓴ ꓠꓬ ꓢꓲꓽ ꓫꓬ ꓟ ꓟꓯꓼ ꓒ ꓕꓲ ꓣꓳˍ ꓡꓰ ꓐꓰ ꓔꓬ ꓠ ꓡꓳꓼ ꓥ꓿ ꓐꓯ ꓟꓴ ꓢꓯꓸ ꓟ ꓠꓬ ꓙꓲ-ꓠꓲ ꓔꓯ ꓮ ꓕꓯꓽ ꓥ ꓟꓲ ꓗꓽ ꓕ ꓐ ꓡ ꓠꓹ ꓟ ꓢꓯꓼ ꓕꓵꓼ ꓠ ꓡꓳꓼ ꓥ꓾ ꓣꓱꓽ ꓙ ꓠ ꓡꓳꓼ ꓥ꓾ ꓢꓯꓼ ꓟꓬ ꓖꓶ ꓐ ꓡ ꓠ ꓡꓳꓼ ꓥ ꓐꓱ ꓫꓵꓽ ꓥ ꓪ꓿ ꓫꓵꓽ ꓟ ꓕꓲ ꓟ ꓘꓶꓽ ꓘꓹ ꓔ ꓟ ꓢꓳ ꓔꓯ ꓗꓶꓸ ꓔ ꓟ ꓢꓳ ꓔꓯ ꓠꓲꓹ ꓟ ꓠ ꓡꓰ ꓝꓲˍ ꓟ ꓢꓳ ꓔꓯ ꓠ ꓓꓴ ꓡꓰ ꓡꓰ ꓝꓲˍ ꓟ ꓟꓽ ꓔꓱꓹ ꓟꓽ ꓜꓳꓽˍ ꓟ ꓔꓯ ꓐꓯˍ ꓟ ꓕꓱ ꓡꓱ ꓫꓵꓽ ꓬꓰ ꓟꓽ ꓓ꓿ ꓕꓱ ꓡꓱ ꓫꓵꓽ ꓬꓰ ꓢꓴ ꓠꓲꓹ ꓡꓱꓽˍ ꓟ ꓠꓬ ꓮꓽ ꓔꓳ ꓬꓲ ꓖꓳꓽ ꓥ ꓡꓳ꓿ ꓪꓴ-ꓢ ꓟꓽ ꓘꓳ ꓣꓴ꓾ ꓪꓴ-ꓢ ꓣꓱꓽ ꓛꓰ ꓟꓽ ꓑꓯꓹ ꓟꓶ꓾ ꓶꓼ ꓤ ꓫꓱꓹ ꓤ ꓟꓽ ꓑꓯꓹ ꓟꓶ꓿ ꓦꓰꓼ ꓟ ꓕꓲ ꓟ ꓬꓲ ꓪꓽ ꓠꓯꓸꓼ ꓗꓪ ꓔꓲ ꓒ ꓐꓯˍ ꓟ ꓟꓽ ꓙꓳ꓾ ꓟꓸ ꓒ ꓐꓯˍ ꓟ ꓟꓽ ꓙꓳ꓿ ꓖꓽ ꓖꓴ ꓣꓴ ꓢ ꓦꓲ ꓐꓯˍ ꓟ ꓢꓲꓽ ꓫꓬ ꓕꓶꓽ ꓔꓯ ꓵ ꓢꓴ ꓮꓽ ꓓꓲꓽ ꓢꓷꓸ ꓙꓳˍ ꓡꓳ꓿ ꓗꓳꓸ ꓟ ꓕꓲ ꓟ ꓛꓴ ꓔꓲ ꓠꓹ ꓟ ꓐꓲ ꓶ ꓢꓰꓼˍ ꓟ ꓙꓱꓽ ꓤ ꓟ ꓞꓲ ꓮꓸ ꓫꓵ ꓧꓪꓽ ꓥ ꓟꓲ ꓤ ꓟꓽ ꓓ꓿ ꓟꓴ-ꓢꓲ-ꓡꓲ ꓐꓴ ꓡꓰ ꓦ ꓡ ꓬꓰ ꓢꓲ ꓢꓰꓼ ꓔ ꓟ ꓤ ꓫꓵꓽ ꓥ ꓟꓲ ꓤ ꓟꓽ ꓓ꓿ ꓡꓯꓼ ꓒꓯꓹ ꓝꓸ ꓦ ꓢꓴ ꓦꓲ ꓢꓲ ꓒꓽ ꓦꓲ ꓢꓲ ꓟ ꓗꓪ ꓚꓳ ꓙ ꓡꓰ ꓢꓲ ꓠꓱꓸ ꓐꓱꓼ ꓔ ꓔꓲ ꓟꓽ ꓢꓲꓽ ꓟꓽ ꓫꓬꓻ ꓟ ꓧꓪꓽ ꓗꓳ ꓓꓱꓽ ꓑꓯꓹ ꓡꓯꓽ ꓧꓪ ꓟ ꓬꓰ ꓟꓽ ꓓ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿